ꓣꓳ ꓢꓰꓸ ꓔꓬ ꓟ ꓤꓶꓽ ꓙ ꓫꓬ ꓟ ꓤꓶꓽ ꓗꓪ ꓕꓲ ꓣꓳ ꓕꓴ ꓡꓰ ꓟ ꓥ꓿ ꓟ-ꓕꓲ ꓕꓳ ꓶ 16 ꓕꓱ 13 ꓝꓲ ꓐꓰ 20 ꓝꓲ ꓗꓪ ꓡ ꓞꓳ ꓮ ꓐꓲ ꓥꓪ ꓮ ꓟ ꓥ ꓟ ꓔꓯ ꓢꓴ ꓮ ꓡꓲ ꓐꓯ ꓡ ꓐꓰ ꓬꓰ-ꓢꓴ ꓡꓰ ꓬꓲ ꓛꓳ ꓒꓰ ꓐꓴ ꓔꓯ ꓠ ꓠꓬꓲ ꓡꓳ꓿ ꓗꓳ ꓟ ꓡꓰ ꓐꓰ ꓣꓳ ꓚꓲ ꓛꓬ ꓥ ꓟꓲ ꓠ ꓠꓬꓲ ꓓꓳ ꓥ ꓡꓳ ꓐꓰ ꓕꓲ ꓒ ꓪ ꓔꓲ ꓡꓰ ꓢꓰꓽ ꓑꓲ ꓔ ꓪ ꓘꓴ ꓦꓲ ꓔ ꓗꓪ ꓪ ꓘꓴ ꓜꓲ ꓡ ꓢꓴ ꓐꓴ ꓔꓯ ꓐꓯ ꓔ ꓡꓳ꓿ ꓢꓲ ꓒ ꓬꓰ-ꓢꓴ ꓠꓬ ꓙꓲ ꓡꓳ ꓬꓰ-ꓢꓴ ꓟ ꓒ ꓙꓲ ꓡꓳ ꓬꓰ-ꓢꓴ ꓡ ꓞꓳ ꓓꓰ ꓢꓳ ꓢꓴ ꓢꓰꓼ ꓙꓳ ꓢꓴ ꓐꓰ ꓥ ꓡꓳ꓿ ꓬꓲ ꓠꓬ ꓠꓬꓲꓸ ꓠꓬꓲ ꓣꓳ ꓐꓱ ꓶ ꓕꓱ ꓗꓪ ꓔꓬ ꓟ ꓥꓳ꓿ ꓣꓳ ꓐꓰ ꓠꓴ ꓞꓹ ꓢꓲ ꓔꓬ ꓟ ꓪꓴ-ꓢ ꓥ ꓡꓳ ꓐꓰ ꓕꓲ ꓒ ꓪ ꓔꓲ ꓡꓰ ꓐꓰ ꓔ ꓡꓳ꓿ ꓙꓲ-ꓢꓴ ꓠꓬ ꓡꓳ ꓬꓰ ꓟ ꓗꓪ ꓣꓳ ꓓꓴ ꓙ ꓛꓲ ꓔ ꓟ ꓗꓪ ꓐꓰ ꓟ ꓥ꓿ ꓬꓲ ꓠꓬ ꓠꓬꓲꓸ ꓠꓬꓲ ꓣꓳ ꓐꓰ ꓔꓬ ꓟ ꓪꓴ-ꓢ ꓥ ꓡꓳ ꓐꓰ ꓐꓰ ꓔ ꓡꓳ꓿ ꓢꓲ ꓒ ꓬꓰ-ꓢꓴ ꓠꓬ ꓢꓰꓸ ꓔꓬ ꓢꓲ ꓣꓳ ꓒ ꓕꓲ ꓗꓪ ꓣꓳ ꓐꓰ ꓔꓬ ꓟ ꓥꓳ꓿ ꓣꓳ ꓐꓰ ꓮ ꓕꓯ ꓟꓲ ꓔꓬ ꓢꓲ ꓣꓳ ꓢꓰꓸ ꓔꓬ ꓟ ꓜꓶ ꓙ ꓫꓬ ꓟ ꓜꓶ ꓗꓪ ꓬꓲ ꓶꓼ ꓓꓳ ꓫꓵꓸ ꓓꓴ ꓗꓪ ꓐꓰ ꓶꓼ ꓤ ꓫꓵꓸ ꓤ ꓠꓬ ꓣꓳ ꓠꓲꓸ ꓗꓪ ꓠꓬꓲ ꓟꓳꓻ ꓓꓳ ꓡꓰ ꓗꓷ ꓟ ꓥꓳ ꓐꓰ ꓕꓲ ꓒ ꓪ ꓔꓲ ꓡꓰ ꓐꓰ ꓔ ꓡꓳ꓿ ꓬꓲ ꓠꓬ ꓐꓲ ꓞꓲ ꓟ ꓙ ꓝꓲ ꓠꓲꓹ ꓢꓲ ꓠꓲꓹ ꓐꓰ ꓙ ꓖꓴ ꓦꓴ ꓟꓳꓸ ꓖꓶ ꓢꓴ ꓥ ꓡꓳ꓿ ꓬꓲ ꓠꓬ ꓫꓬꓻ ꓔ ꓟ ꓚꓱꓹ ꓗꓪ ꓐꓰ ꓣꓳ ꓔꓯ ꓬꓲ ꓙ ꓡꓳꓸ ꓙ ꓦꓴ ꓟꓳꓸ ꓖꓶ ꓟ ꓔꓯ ꓬꓲ ꓠꓲꓹ ꓒꓴ ꓗ ꓛꓲ ꓡꓳ꓿ ꓙꓲ-ꓢꓴ ꓢꓲ ꓤ ꓐꓴ ꓐꓱ ꓶ ꓠꓬ ꓣꓳ ꓢꓰꓸ ꓔꓬ ꓟ ꓙ ꓫꓬ ꓟ ꓗꓪ ꓮ ꓕꓯ ꓟꓲ ꓕꓲ ꓣꓳ ꓕꓳ ꓡꓰ ꓟ ꓥ ꓐꓰ ꓕꓲ ꓒ ꓪ ꓔꓲ ꓡꓰ ꓐꓰ ꓔ ꓡꓳ꓿ ꓝꓮꓲ ꓬꓰ-ꓢꓴ ꓠꓬ ꓢꓲ ꓫꓬ ꓢꓴ ꓒꓲ-ꓕꓱ ꓐꓰ ꓬꓲ ꓛꓳ ꓒꓰ ꓐꓴ ꓐꓰ ꓕꓲ ꓪꓽ ꓪꓴ-ꓢ ꓟꓬꓱꓽ ꓬꓲ ꓡꓳ ꓬꓰ ꓟ ꓡꓰ ꓐꓰ ꓠꓬꓲꓸ ꓠꓬꓲ ꓥ ꓟꓲ ꓣꓳ ꓐꓰ ꓔꓬ ꓢꓲ ꓣꓳ ꓢꓰꓸ ꓔꓬ ꓟ ꓜꓶ ꓗꓪ ꓬꓲ ꓙ ꓔ ꓙ ꓖꓶ ꓟ ꓔꓯ ꓐꓰ ꓔ ꓡꓳ꓿ ꓠꓬꓲꓸ ꓠꓬꓲ ꓪꓴ-ꓢ ꓶꓼ ꓓꓳ ꓫꓵꓸ ꓓꓴ ꓗꓪ ꓥ ꓟꓲ ꓒꓲ-ꓕꓱ ꓠꓬ ꓬꓲ ꓚꓱꓹ ꓮꓽ ꓙꓵ ꓢꓶꓸ ꓔ ꓢꓲ ꓙꓲ-ꓢꓴ ꓐꓰ ꓥ ꓟ ꓪꓴ-ꓢ ꓬꓲ ꓢ ꓔꓲ ꓢꓲ ꓒ ꓬꓰ-ꓢꓴ ꓠꓯꓸ ꓗꓪ ꓶꓼ ꓤ ꓫꓵꓸ ꓤ ꓗꓪ ꓐꓰ ꓚꓲ ꓟꓶ ꓪ ꓟ ꓡꓳꓹ ꓬꓰ ꓟ ꓙꓲ ꓗꓪ ꓡꓰ ꓐꓰ ꓟ ꓥ꓿ ꓙꓲ-ꓢꓴ ꓐꓯ ꓟ ꓙꓳ ꓙ ꓢꓴ ꓟꓯ-ꓢꓲ-ꓬ ꓥ ꓡꓳ꓿ ꓢꓰꓼ ꓔꓬ ꓟ ꓪꓴ-ꓢ ꓬꓲ ꓢ ꓔꓲ ꓠꓬ ꓟꓲ ꓠꓲ ꓡ ꓢꓳ ꓐꓴ ꓔꓯ ꓚꓰꓼ ꓢꓲ ꓣꓳ ꓢꓰꓸ ꓔꓬ ꓙ ꓫꓬ ꓟ ꓜꓶ ꓗꓪ ꓡꓳꓸ ꓙ ꓐꓳ ꓙ ꓖꓶ ꓟ ꓡꓰ ꓐꓰ ꓟꓲ ꓠꓲ ꓡ ꓞꓳ ꓜꓴ ꓔꓯ ꓬꓲ ꓫꓸ ꓙꓵ ꓢꓲ ꓘꓳ ꓣꓴ ꓠꓹ ꓟ ꓬꓲꓼ ꓡ ꓟ ꓥꓳ ꓐꓰ ꓕꓲ ꓒ ꓪ ꓔꓲ ꓡꓰ ꓐꓰ ꓔ ꓡꓳ꓿ ꓢꓲ ꓒ ꓬꓰ-ꓢꓴ ꓐꓰ ꓕꓲ ꓪꓺꓼ ꓔꓬ ꓠꓬ ꓣꓳ ꓠꓯꓸ ꓗꓪ ꓟꓽ ꓒꓬꓱꓽ ꓒ ꓡꓳ ꓫꓵꓽ ꓮꓸ ꓫꓵ ꓟꓲ ꓟꓽ ꓙꓳ꓿ ꓙꓲ-ꓢꓴ ꓢꓲ ꓤ ꓐꓴ ꓙ ꓫꓬ ꓟ ꓜꓶ ꓗꓪ ꓮꓽ ꓘꓶꓸ ꓟꓴˍ ꓟ ꓪꓽ ꓚꓲ ꓡꓰ ꓐꓰ ꓫꓸ ꓓꓴˍ ꓐꓰ ꓐꓲ ꓞꓹ ꓟ ꓥꓳ꓿ ꓖꓳ ꓕꓯ ꓣꓳ ꓒ ꓕꓲ ꓗꓪ ꓣꓳˍ ꓐꓰ ꓕꓲ ꓪꓺꓼ ꓙ ꓫꓱꓽ ꓔꓬ ꓟ ꓢꓲ ꓒ ꓬꓰ-ꓢꓴ ꓔꓯ ꓡꓳꓸ ꓠꓬꓲ ꓓꓴ ꓬꓲ ꓡꓯ꓿ ꓬꓲ ꓠꓬ ꓣꓳ ꓔꓳꓹ ꓜꓳꓽ ꓔꓬ ꓟ ꓫꓸ ꓓꓴ ꓔꓯ ꓬꓲ ꓡꓯꓼ ꓐꓶ ꓗꓪ ꓑꓱꓸ ꓙ ꓖꓶˍ ꓟ ꓥꓳ ꓐꓰ ꓕꓲ ꓒ ꓪ ꓔꓲ ꓡꓰ ꓐꓰ ꓔ ꓡꓳ꓿ ꓬꓲ ꓐꓰ ꓕꓲ ꓪꓺꓼ ꓔꓬ ꓟ ꓡꓰ ꓐꓰ ꓣꓳ ꓕꓲ ꓣꓳ ꓛꓳ ꓕꓲ ꓣꓳ ꓥ ꓟꓲ ꓬꓲꓻ ꓚ ꓔꓳꓹ ꓙ ꓡꓰ ꓘꓳ ꓢꓲ ꓣꓳ ꓙꓵꓻ ꓠꓲꓹ ꓚꓱꓹ ꓗꓪ ꓥ ꓟꓲ ꓟꓬ ꓠꓬꓲ ꓢꓰꓽ ꓕꓳ ꓠꓹ ꓟ ꓥꓳ꓿ ꓬꓰ-ꓢꓴ ꓐꓰ ꓕꓲ ꓪꓺꓼ ꓔꓬ ꓠꓬ ꓣꓳ ꓟꓽ ꓒꓬꓱꓼ ꓐ ꓡ ꓐꓰ ꓓꓳꓽ ꓙ ꓔ ꓟ ꓮꓽ ꓙꓵ ꓒꓬꓱꓼ ꓐ ꓡ ꓥꓳ꓿ ꓬꓲ ꓟꓶ ꓗꓪ ꓐꓰ ꓙꓲ-ꓢꓴ ꓢꓲ ꓤ ꓐꓴ ꓔꓯ ꓪꓴ-ꓢ ꓠꓯꓸꓼ ꓗꓪ ꓙꓵꓻ ꓠꓲꓹ ꓟꓬ ꓠꓬꓲ ꓢꓰꓽ ꓕꓳ ꓠꓹ ꓟ ꓪꓴ-ꓢ ꓓꓵꓽ ꓫꓵ ꓓꓳ ꓐꓰ ꓢꓲ-ꓗꓷ-ꓟꓯ ꓥꓳ ꓤ ꓫꓵ ꓤ ꓘꓳ ꓣꓴ ꓟꓶ ꓢꓴ ꓮꓽ ꓙꓵ ꓣꓳ ꓢꓯꓸ ꓔꓬ ꓟ ꓤꓶꓻ ꓗꓪ ꓝꓮꓲ ꓫꓬꓹ ꓔꓱꓹ ꓢꓲ ꓣꓳ ꓐꓰ ꓠꓶ ꓞꓹ ꓟ ꓬꓲꓼ ꓤ ꓠꓬꓲ ꓤ ꓐꓴ ꓮꓽ ꓙꓵ ꓐꓰ ꓢꓲ ꓡꓲ ꓗꓸ ꓛꓲ ꓛꓲ ꓐꓰ ꓔꓬ ꓢꓲ ꓪꓴ-ꓢ ꓡꓰ ꓦꓳ ꓟꓳꓸ ꓖꓶ ꓟ ꓙꓲ ꓓꓰ ꓣꓳ ꓛꓳ ꓢꓲ ꓢꓯꓸ ꓔꓬ ꓙ ꓫꓵ ꓠꓹ ꓟ ꓐꓱ ꓐꓰ ꓔ ꓡꓳ꓿